ꓧꓪ ꓧꓪ ꓠꓬꓲ ꓠꓬꓲ ꓠꓬ ꓚꓵ ꓫꓬ ꓢꓴ ꓡꓴ-ꓢꓲ-ꓬ ꓑ ꓦꓬꓼ ꓠꓬꓲ ꓥ ꓡꓳ꓿ ꓟꓬ ꓢꓶꓽ ꓔꓯ ꓟꓳꓼ ꓠꓻ ꓙꓳ ꓢꓴ ꓐꓰ ꓟꓬ ꓢꓶꓽ ꓟꓽ ꓟꓳꓼ ꓢꓴ ꓐꓴ ꓔꓯ ꓠꓬꓲ ꓙ ꓡꓳ ꓙ ꓔꓬ ꓟ ꓚꓵ ꓫꓬ ꓢꓴ ꓡꓴ-ꓢꓲ-ꓬ ꓠꓬ 283 ꓘꓳꓼ ꓗ ꓡꓰ ꓗ ꓝꓲ ꓕꓯ ꓲ-ꓔ-ꓡꓲ ꓗꓪ ꓢ-ꓣ-ꓘꓬꓴ ꓗꓪ ꓐꓰ ꓠꓬꓲꓸ ꓓꓳꓽ ꓙꓳˍ ꓟ ꓦꓲ ꓘꓴ ꓗꓪ ꓐꓰ ꓦꓵꓻ ꓡ ꓗꓷ ꓢꓴ ꓥ ꓡꓳ꓿ ꓬꓲ ꓠꓬ ꓞꓲꓼ ꓣꓳ ꓕꓯ ꓡꓰ ꓬꓲ ꓤ ꓟꓳ ꓡꓯꓸ ꓤꓶ ꓔꓯ ꓒꓵꓽ ꓗ ꓬꓰ ꓢꓲ ꓠꓬꓲ ꓢꓲ ꓒꓽ ꓬꓰ-ꓢꓴ ꓔꓬ ꓗꓪ ꓢꓲ ꓡꓲ ꓐꓰ ꓡꓯꓼ ꓙꓴ ꓔ ꓢꓴ ꓥ ꓡꓳ꓿ ꓢ-ꓣ-ꓘꓬꓴ ꓡꓳ ꓒꓱ ꓗꓪ ꓐꓰ ꓚꓵ ꓫꓬ ꓢꓴ ꓡꓴ-ꓢꓲ-ꓬ ꓔꓯ ꓠꓲꓹ ꓒꓴ ꓔꓬ ꓢꓴ ꓟꓯꓼ ꓜꓴ ꓗꓪ ꓟ ꓕꓲ ꓣꓳ ꓠꓬ ꓚꓵ ꓫꓬ ꓢꓴ ꓡꓴ-ꓢꓲ-ꓬ ꓡꓰ ꓬꓲ ꓔꓯ ꓟꓽ ꓠꓲꓹ ꓒꓴ ꓡ ꓟ ꓪꓴꓸ ꓠꓬꓲ ꓮꓽ ꓘꓶꓸ ꓫ ꓔꓳ ꓡꓰ ꓢꓲ ꓠꓲꓹ ꓟ ꓦꓶ ꓡꓰ ꓢꓲ ꓠꓬꓲ ꓡꓴ-ꓢꓲ-ꓬ ꓠꓬ ꓝꓲ ꓢꓴ ꓢꓲ ꓤ ꓕꓲ ꓣꓳ ꓥ ꓟ ꓔꓯ ꓟꓯꓼ ꓜꓴ ꓗꓪ ꓐꓯ ꓗꓷ ꓗꓷꓳ꓿ ꓖꓳ ꓕꓯ ꓠꓬ 304 ꓘꓳꓼ ꓓꓯꓹ-ꓣꓳ-ꓘꓷ-ꓡꓲ-ꓢꓲ-ꓬ ꓐꓴ ꓠꓬ ꓝꓲ ꓢꓴ ꓢꓲ ꓤ ꓐꓴ ꓔꓯ ꓘꓶꓻ ꓙꓴ ꓔꓬ ꓟ ꓫꓵꓼ ꓔꓬ ꓟ ꓦꓬꓼ ꓠꓬꓲ ꓥ ꓡꓳ꓿ ꓘꓴ ꓜꓲ ꓢꓴ ꓢꓲ ꓤ ꓕꓲ ꓣꓳ ꓥ ꓟ ꓚꓵ ꓫꓬ ꓢꓴ ꓡꓴ-ꓢꓲ-ꓬ ꓬꓲ ꓕꓶꓻ ꓞꓹ ꓟ ꓙꓵꓻ ꓠꓲꓹ ꓔꓯ ꓐꓬ ꓡꓰ ꓠꓹ ꓟ ꓐꓱ ꓶ ꓐꓯ ꓟꓴ ꓫꓬꓹ ꓒ ꓕꓲ ꓣꓳ ꓠꓬ ꓬꓲ ꓔꓯ ꓟꓽ ꓫꓬ ꓟ ꓟꓬꓱꓽ ꓬꓰ ꓝꓲ ꓠꓹ ꓟ ꓐꓱ ꓶ ꓟꓽ ꓫꓬ ꓟ ꓟꓬꓱꓽ ꓬꓰ ꓖꓴ ꓦꓲ ꓗꓪ ꓧꓳꓽ ꓩꓴ ꓗꓷꓳ꓿ ꓖꓳ ꓡꓱ ꓥ ꓟꓲ ꓪꓴ-ꓢ ꓠꓬ ꓬꓲ ꓠꓲꓹ ꓟ ꓐꓰ ꓬꓲ ꓙꓵꓻ ꓠꓲꓹ ꓔꓯ ꓟꓽ ꓒꓳꓹ ꓡꓶꓸ ꓝꓲ ꓠꓹ ꓟ ꓐꓱ ꓶ ꓣꓱꓽ ꓛꓰ ꓗꓷ ꓔ ꓟ ꓪꓴꓸ ꓠꓬꓲ ꓖꓳ ꓡꓱ ꓐꓰ ꓤꓹ ꓠꓬ ꓟ ꓠꓽ ꓬꓲ ꓔꓯ ꓧꓪ ꓡꓰ ꓟꓽ ꓘꓴ꓿ ꓖꓳ ꓟ ꓐꓰ ꓕꓲ ꓪꓽ ꓚꓵ ꓫꓬ ꓢꓴ ꓡꓴ-ꓢꓲ-ꓬ ꓔꓯ ꓮꓸ ꓔꓳꓸ ꓗꓪ ꓞꓳ ꓢꓰꓼ ꓗꓷ ꓠꓹ ꓟ ꓢꓯꓼ ꓕꓯ ꓥ ꓟꓲ ꓬꓲ ꓪꓽ ꓐꓴ ꓟꓽ ꓧꓪ ꓡꓰ꓿ ꓖꓳ ꓟ ꓪꓴꓸ ꓠꓬꓲ ꓟꓯꓼ ꓜꓴ ꓐꓴ ꓠꓬ ꓬꓲ ꓟꓬ ꓢꓲ ꓠꓬꓲ ꓐꓽ ꓡꓱꓸ ꓔꓯ ꓣꓴ ꓓꓳ ꓗꓷꓳ꓿ ꓖꓳ ꓡꓱ ꓥ ꓟꓲ ꓖꓳ ꓗꓪ ꓓꓵꓽ ꓙꓽ ꓮ ꓡꓲ ꓓꓴ ꓕꓲ ꓟ ꓠꓬ ꓬꓲ ꓟꓬ ꓢꓲ ꓠꓬꓲ ꓐꓽ ꓣꓴ ꓓꓳ ꓗꓷ ꓥ ꓟꓲ ꓚꓵ ꓫꓬ ꓢꓴ ꓡꓴ-ꓢꓲ-ꓬ ꓠꓬ ꓧꓶꓸ ꓕꓯ ꓟ ꓕꓯ ꓢꓲ ꓗꓪ ꓮꓽ ꓘꓶꓸ ꓡꓳ ꓐꓲ ꓡ ꓡꓳ꓿ ꓡꓳ ꓬꓰ ꓕꓯ ꓠꓬ ꓚꓵ ꓫꓬ ꓢꓴ ꓡꓴ-ꓢꓲ-ꓬ ꓬꓲ ꓡꓲ ꓐꓲ ꓗꓪ ꓮꓸ ꓕꓽ ꓛꓴ ꓕꓲ ꓞꓲ ꓐꓰ ꓗ ꓢꓰꓼ ꓗꓷꓳ꓿ ꓖꓳ ꓗꓪ ꓐꓰ ꓪꓴꓸ ꓓꓴ ꓢꓲ ꓚꓵ ꓫꓬ ꓢꓴ ꓡꓴ-ꓢꓲ-ꓬ ꓠꓬ ꓘꓴ ꓜꓲ ꓞꓳ ꓠꓯꓸ ꓗꓪ ꓮꓽ ꓘꓶꓸ ꓠꓬꓲ ꓓꓳꓽ ꓙꓳˍ ꓟ ꓚꓵ ꓫꓬ ꓢꓴ ꓕꓲ ꓣꓳ ꓒꓵꓽ ꓡ ꓗꓷꓳ꓿ ꓠꓽ ꓠꓹ ꓢꓴ ꓮꓽ ꓙꓵ ꓔꓯ ꓮꓽ ꓘꓶꓸ ꓫꓸ ꓟꓳ꓿